ꓮꓽ ꓙꓵ ꓢꓴ ꓔꓯ ꓧꓪꓸ ꓧꓪ ꓠꓬꓲꓸ ꓠꓬꓲ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ 12 ꓦ ꓘꓴꓽ ꓗꓪ ꓟꓬ ꓟ ꓟꓲꓽ ꓬꓰ ꓢꓴ ꓗꓴꓸ ꓔꓴ ꓣꓳ ꓔꓯ ꓠꓱꓸ ꓐꓯꓼ ꓗꓴꓷꓼ ꓗꓪ ꓝꓲ ꓩꓴ ꓗꓷˍ ꓟ ꓓꓳꓽ ꓛꓲ ꓞꓳ ꓫꓵꓽ ꓙꓳ-ꓫꓬ ꓪꓯ ꓠꓬ ꓐꓣꓽ-ꓢꓲ UFC ꓓꓶꓽ ꓒ ꓓꓽ ꓔꓯ ꓧꓪꓸ ꓡꓰˍ ꓟ ꓓꓳꓽ꓿ ꓗꓳ-ꓡꓳ-ꓟꓲ-ꓬ ꓗꓴꓷꓼ ꓗꓪ ꓟꓶꓽ ꓦ ꓮꓽ ꓟꓬꓹ ꓦ ꓡ ꓢꓲ ꓠꓬꓲ ꓟꓴꓽ ꓡꓶꓽ ꓡ ꓟ ꓪꓴꓸ ꓠꓬꓲ ꓑ ꓫꓬꓼ 33 ꓣꓳ ꓟꓽ ꓞꓲ ꓫꓵꓻ ꓡꓰˍ ꓟ ꓓꓳꓽ꓿ 2023 ꓘꓳꓼ ꓘꓴꓽ ꓗꓪ ꓟꓴꓽ ꓗꓴꓹ ꓓꓴ ꓓꓴ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓔꓲ ꓟ 130 ꓣꓳ ꓔꓯ ꓟꓽ ꓙꓲ ꓢꓴ ꓐꓴ ꓡꓰ ꓢꓰꓼ ꓗꓷˍ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ 12 ꓦ ꓘꓴꓽ ꓗꓪ ꓟꓬ ꓟ ꓟꓲꓽ ꓬꓰ ꓢꓴ ꓗꓴꓸ ꓔꓴ ꓣꓳ ꓔꓯ ꓠꓱꓸ ꓐꓯꓼ ꓗꓴꓷꓼ ꓗꓪ ꓝꓲ ꓩꓴ ꓗꓷˍ ꓟ ꓓꓳꓽ꓿ 114 ꓠꓬꓲ 2024 ꓘꓳꓼ ꓕꓯ ꓟꓬ ꓟ ꓗꓴꓷꓼ ꓗꓪ ꓐꓰ ꓠꓱꓸ ꓐꓯꓼ ꓗꓴꓷꓼ ꓗꓪ ꓟꓲꓽ ꓧꓪ ꓖꓶ ꓢꓴ ꓐꓴ ꓡꓰ 12 ꓦ ꓘꓴꓽ ꓗꓪ ꓟꓬ ꓟ ꓟꓲꓽ ꓬꓰ ꓢꓴ ꓗꓴꓸ ꓔꓴ ꓣꓳ ꓔꓯ ꓠꓱꓸ ꓐꓯꓼ ꓗꓴꓷꓼ ꓗꓪ ꓝꓲ ꓩꓴ ꓗꓷꓳ ꓐꓰ ꓐꓯ ꓔ ꓡꓳ꓿ ꓟꓬ ꓟ ꓟꓲꓽ ꓬꓰ ꓢꓴ ꓐꓴ ꓔꓯ ꓠꓱꓸ ꓐꓯꓼ ꓗꓴꓷꓼ ꓗꓪ ꓝꓲ ꓩꓴ ꓗꓷˍ ꓟ ꓠꓬ 12 ꓦ ꓘꓴꓽ ꓗꓪ ꓗꓴꓸ ꓔꓴ ꓣꓳ ꓥ ꓢꓲ ꓠꓬꓲ ꓟꓲꓽ ꓧꓪ ꓖꓶ ꓢꓴ ꓮꓠ-ꓙꓬ-ꓢꓲ 470 ꓜꓴ ꓗꓪ ꓐꓰ ꓝꓲ ꓩꓴ ꓗꓷˍ ꓟ ꓟꓲ ꓥ ꓡꓳ꓿ ꓟꓬ ꓟ ꓟꓲꓽ ꓬꓰ ꓢꓴ ꓐꓴ ꓮꓽ ꓟꓬꓹ ꓝꓲ ꓩꓴ ꓗꓷˍ ꓟ ꓗꓴꓷꓼ ꓠꓬ ꓕꓯꓸ ꓗꓴꓷꓼ꓾ ꓙ-ꓑꓮꓠ ꓗꓴꓷꓼ ꓐꓰ ꓖꓴ ꓟꓶ ꓗꓳ-ꓣꓲ-ꓬ ꓗꓴꓷꓼ ꓐꓰ ꓠꓱꓸ ꓐꓯꓼ ꓗꓴꓷꓼ ꓮꓽ ꓟꓬꓹ ꓗꓪ ꓥ ꓡꓳ ꓐꓰ ꓐꓯ ꓔ ꓡꓳ꓿ ꓟꓲꓽ ꓧꓪ ꓖꓶ ꓢꓴ ꓐꓴ ꓠꓬ ꓟꓬ ꓟ ꓟꓲꓽ ꓬꓰ ꓢꓴ ꓐꓴ ꓔꓯ ꓮꓽ ꓟꓬꓹ ꓘꓴˍ ꓟ ꓗꓴꓷꓼ ꓠꓬ ꓕꓯꓸ ꓗꓴꓷꓼ ꓥ ꓡꓳ꓿ ꓟꓬ ꓟ ꓟꓲꓽ ꓬꓰ ꓢꓴ ꓐꓴ ꓔꓯ ꓠꓱꓸ ꓐꓯꓼ ꓗꓴꓷꓼ ꓗꓪ ꓟꓲꓽ ꓧꓪ ꓖꓶ ꓢꓴ ꓮꓠ-ꓙꓬ-ꓢꓲ ꓠꓬ 500 ꓜꓴ ꓙꓳˍ ꓟ ꓥ ꓡꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪ ꓡꓳ꓿ ꓛꓲ ꓞꓳ ꓫꓵꓽ ꓙꓳ-ꓫꓬ ꓪꓯ ꓠꓬ ꓐꓣꓽ-ꓢꓲ UFC ꓓꓶꓽ ꓒ ꓔꓯ ꓧꓪꓸ ꓡꓰˍ ꓟ ꓓꓳꓽ꓿ 114 ꓠꓬꓲ 2023 ꓘꓳꓼ ꓕꓯ USA ꓗꓴꓷꓼ ꓗꓪ UFC ꓑꓮꓲ ꓬꓰˍ ꓟ ꓙꓵꓹ ꓕꓯ ꓛꓲ ꓞꓳ ꓫꓵꓽ ꓙꓳ-ꓫꓬ ꓪꓯ ꓠꓬ ꓐꓣꓽ-ꓢꓲ UFC ꓓꓶꓽ ꓒ ꓔꓯ ꓠꓬꓲꓽ ꓧꓪꓸ ꓓꓶꓽ ꓔꓯ ꓡꓯꓽ ꓘꓳ ꓗꓷˍ ꓟ ꓙꓵꓹ ꓕꓯ ꓧꓪꓸ ꓡꓰˍ ꓟ ꓟꓲ ꓥ ꓡꓳ꓿ ꓕꓱ ꓓꓶꓽ ꓔꓯ ꓡꓯꓽ ꓘꓳ ꓚꓴꓸ ꓡꓯꓽ ꓘꓳ ꓑꓮꓲ ꓗꓪ ꓙꓳ-ꓫꓬ ꓪꓯ ꓠꓬ ꓑꓶꓸ ꓑꓶꓸˍ ꓡꓰ ꓓꓶꓽ ꓧꓪꓸ ꓡꓰˍ ꓟ ꓟꓲ ꓥ ꓡꓳ꓿ ꓕꓱ ꓡꓱ ꓐꓰ ꓙꓳ-ꓫꓬ ꓪꓯ ꓠꓬ UFC ꓓꓶꓽ ꓔꓯ ꓡꓯꓽ ꓘꓳ ꓑꓮꓲ ꓢ ꓧꓪꓹ ꓗꓪ ꓢ ꓧꓪꓹ ꓧꓪꓸ ꓡꓰ ꓢꓴ ꓓꓻ ꓒ ꓓꓽ ꓕꓲ ꓣꓳ ꓥ ꓡꓳ꓿ ꓙꓳ-ꓫꓬ ꓪꓯ ꓠꓬ ꓟꓬ ꓟ ꓗꓴꓷꓼ ꓗꓪ ꓐꓰ UFC ꓓꓶꓽ ꓔꓯ ꓡꓯꓽ ꓘꓳ ꓑꓮꓲ ꓗꓪ ꓓꓽ ꓪꓴꓸ ꓬꓲ ꓪꓴꓸ ꓪꓴꓸ ꓡꓳꓸ ꓖꓪ ꓢꓴ ꓕꓲ ꓣꓳˍ ꓟꓲ ꓥ ꓡꓳ꓿ UFC ꓓꓶꓽ ꓔꓯ ꓡꓯꓽ ꓘꓳ ꓑꓮꓲ ꓠꓬ ꓮ-ꓟꓯ-ꓣꓲ-ꓗ ꓗꓴꓷꓼ ꓗꓪ ꓡ ꓞꓳ ꓮꓽ ꓟꓬꓹ ꓡꓳꓸ ꓠꓬꓲˍ ꓟ ꓛꓳꓽˍ ꓟ ꓡꓳꓸ ꓖꓪ ꓫꓵꓽ ꓕꓲ ꓫꓵꓽˍ ꓟꓲ ꓥ ꓡꓳ꓿ ꓗꓳ-ꓡꓳ-ꓟꓲ-ꓬ ꓗꓴꓷꓼ ꓗꓪ ꓟꓶꓽ ꓦ ꓟꓬ ꓦ ꓡ ꓢꓲ ꓠꓬꓲ ꓟꓴꓽ ꓡꓶꓽ ꓡ ꓟ ꓪꓴꓸ ꓠꓬꓲ ꓑ ꓫꓬꓼ 33 ꓣꓳ ꓟꓽ ꓞꓲ ꓫꓵꓻ ꓡꓰˍ ꓟ ꓓꓳꓽ꓿ 140 ꓠꓬꓲ 2023 ꓘꓳꓼ ꓕꓯ ꓗꓳ-ꓡꓳ-ꓟꓲ-ꓬ ꓗꓴꓷꓼ ꓗꓪ ꓟꓶꓽ ꓦ ꓟꓬ ꓦ ꓡ ꓢꓲ ꓠꓬꓲ ꓟꓴꓽ ꓡꓶꓽ ꓡ ꓟ ꓪꓴꓸ ꓠꓬꓲ ꓑ ꓫꓬꓼ 33 ꓣꓳ ꓟꓽ ꓞꓲ ꓫꓵꓻ ꓡꓰˍ ꓟ ꓟꓲ ꓥ ꓡꓳ꓿ ꓕꓱ ꓫꓵꓻ ꓡꓰˍ ꓟ ꓗꓪ 10 ꓣꓳˍ ꓟ ꓤ ꓠꓱ ꓤ ꓐꓴ ꓥ ꓟꓲ ꓐꓹ ꓟ ꓟꓲ ꓥ ꓡꓳ꓿ ꓮ ꓟꓶ ꓟ ꓙꓵꓸ ꓗꓪ ꓟꓴꓽ ꓡꓶꓽ ꓡ ꓟ ꓪꓴꓸ ꓠꓬꓲ ꓦꓲ ꓘꓴꓽ ꓗꓪ ꓡꓶꓽ ꓔꓲ ꓔꓬ ꓢꓴ ꓐꓴ ꓔꓯ ꓚꓱꓹ ꓙ ꓬꓰ ꓙ ꓔꓬ ꓟ ꓟꓲꓽ ꓔꓯ ꓥ ꓟꓲ ꓬꓰ ꓔꓬ ꓟ ꓟꓲ ꓥ ꓡꓳ ꓐꓰ ꓐꓯ ꓔ ꓡꓳ꓿ ꓟꓴꓽ ꓡꓶꓽ ꓡ ꓟ ꓠꓬ 112 ꓠꓬꓲ ꓞꓯꓼ ꓥ ꓢꓲ ꓠꓬꓲ ꓟꓳꓼ ꓓꓳ ꓚ ꓖꓴˍ ꓐꓰ ꓡ ꓞꓳ ꓔꓬ ꓟ ꓔꓶꓸ ꓮꓽ ꓟꓬꓹ ꓗꓪ ꓟꓴꓽ ꓡꓶꓽ ꓡ ꓟ ꓪꓴꓸ ꓠꓬꓲ ꓑ ꓫꓬꓼ ꓐꓴ ꓫꓵꓻ ꓡꓰˍ ꓟ ꓟꓲ ꓥ ꓡꓳ꓿ ꓕꓱ ꓡꓱ ꓟꓴꓽ ꓡꓶꓽ ꓡ ꓟ ꓪꓴꓸ ꓠꓬꓲ ꓡ ꓞꓳ ꓮꓽ ꓟꓬꓹ ꓔꓯ ꓠꓻ ꓓꓴ ꓡꓰ ꓢꓲ ꓠꓬꓲ ꓡ ꓞꓳ ꓫꓵꓻ ꓡꓰ ꓗꓪ ꓛꓲ ꓒꓬꓱꓼ ꓬꓰˍ ꓟ ꓟꓲ ꓥ ꓡꓳ꓿ ꓟꓴꓽ ꓡꓶꓽ ꓡ ꓟ ꓪꓴꓸ ꓠꓬꓲ ꓫꓸ ꓔꓬ ꓢꓴ ꓐꓴ ꓔꓯ ꓬꓲꓻ ꓙ ꓢꓴ ꓜꓴ ꓡꓰ ꓬꓲꓻ ꓙ ꓔꓳꓹ ꓙ ꓔꓬ ꓡꓳ ꓐꓰ ꓟꓬ ꓟ ꓑꓸ ꓡꓯꓸ ꓩꓴ ꓓꓳꓽ ꓗꓪ ꓐꓰ ꓢꓷ ꓪ ꓡꓳ꓿ 2023 ꓘꓳꓼ ꓘꓴꓽ ꓗꓪ ꓟꓴꓽ ꓗꓴꓸ ꓓꓴ ꓓꓴ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓔꓲ ꓟ 130 ꓣꓳ ꓔꓯ ꓟꓽ ꓙꓲ ꓢꓴ ꓐꓴ ꓡꓰ ꓢꓰꓼ ꓗꓷꓳ ꓐꓰ ꓐꓯ ꓔ ꓟ ꓓꓳꓽ꓿ 140 ꓠꓬꓲ 2024 ꓘꓳꓼ ꓞꓯ ꓟꓴꓽ ꓗꓴꓸ ꓓꓴ ꓓꓴ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓔꓲ ꓟ ꓐꓴ ꓔꓯ ꓟꓽ ꓙꓲ ꓢꓴ ꓐꓴ ꓡꓰ 2023 ꓘꓳꓼ ꓘꓴꓽ ꓗꓪ ꓢꓰꓼ ꓗꓷ ꓟ ꓠꓬ 130 ꓣꓳ ꓔꓯ ꓢꓰꓼ ꓗꓷꓳ ꓐꓰ ACN ꓓꓳꓽ ꓗꓪ ꓐꓰ ꓐꓯ ꓔ ꓡꓳ꓿ ꓗꓳꓸ ꓗꓷ ꓟ 2022 ꓘꓳꓼ ꓕꓯ ꓟꓽ ꓙꓲ ꓢꓴ ꓐꓴ ꓡꓰ ꓪꓴ-ꓢ ꓟꓲꓽ ꓟꓯꓻ ꓢꓴ ꓐꓴ ꓔꓯ ꓢꓰꓼ ꓗꓷ ꓟ ꓠꓬ 124 ꓣꓳ ꓥ ꓢꓲ ꓠꓬꓲ 2023 ꓘꓳꓼ ꓘꓴꓽ ꓗꓪ ꓠꓬ ꓟꓽ ꓙꓲ ꓢꓴ ꓐꓴ ꓡꓰ ꓪꓴ-ꓢ ꓟꓲꓽ ꓟꓯꓻ ꓢꓴ ꓐꓴ ꓔꓯ ꓢꓰꓼ ꓟ ꓠꓬ ꓮꓽ ꓟꓬꓹ ꓛꓲ ꓙꓳ ꓡ ꓟ ꓥ ꓡꓳ ꓐꓰ ꓐꓯ ꓔ ꓡꓳ꓿ ꓕꓱ ꓪꓴ-ꓢ ꓟꓲꓽ ꓟꓯꓻ ꓢꓴ ꓐꓴ ꓔꓯ ꓢꓰꓼ ꓗꓷ ꓟ ꓗꓪ ꓔꓲ ꓒ ꓓꓽ ꓕꓲ ꓣꓳ ꓥ ꓟꓲ ꓐꓹ ꓟ ꓟꓲ ꓥ ꓡꓳ꓿ ꓪꓴ-ꓢ ꓟꓲꓽ ꓟꓯꓻ ꓢꓴ ꓐꓴ ꓔꓯ ꓮꓽ ꓟꓬꓹ ꓢꓰꓼ ꓟ ꓗꓴꓷꓼ ꓠꓬ ꓠꓯꓲ-ꓙꓲ-ꓣꓲ-ꓬ ꓗꓴꓷꓼ ꓥ ꓢꓲ ꓠꓬꓲ ꓪꓴ-ꓢ ꓟꓲꓽ ꓟꓯꓻ ꓔꓬ ꓟ ꓔꓲ ꓒ ꓔꓲ ꓟ ꓐꓴ ꓔꓯ ꓢꓰꓼ ꓟ ꓐꓰ ꓞꓳ ꓧꓳꓽ ꓢꓲ ꓠꓬꓲ ꓒꓴ ꓓꓲꓽ ꓟ ꓟꓲ ꓟꓽ ꓙꓲ ꓟ ꓟꓲ ꓮꓽ ꓟꓬꓹ ꓫꓵ ꓬꓰ ꓟ ꓗꓴꓷꓼ ꓟꓲ ꓥ ꓡꓳ꓿ ꓪꓴ-ꓢ ꓟꓲꓽ ꓟꓯꓻ ꓢꓴ ꓐꓴ ꓔꓯ ꓢꓰꓼ ꓟ ꓠꓬꓲꓽ ꓗꓴꓷꓼ ꓕꓲ ꓗꓴꓷꓼ ꓠꓬ ꓠꓲ-ꓖ-ꓣ ꓗꓴꓷꓼ ꓗꓴꓷꓼˍ ꓟꓲ ꓥ ꓡꓳ꓿ ꓕꓱ ꓗꓴꓷꓼ ꓘꓴꓽ ꓗꓪ ꓪꓴ-ꓢ ꓟꓲꓽ ꓟꓯꓻ ꓢꓴ ꓐꓴ ꓔꓯ ꓗꓴꓷꓼ ꓙꓵꓽ ꓢꓴ ꓢꓲꓽ ꓒ ꓐꓴ ꓡꓰ ꓔꓲ ꓒ ꓔꓲ ꓟ ꓞꓲ ꓣꓳ ꓟꓽ ꓞꓲ ꓔꓯ ꓐꓱ ꓓꓴꓽ ꓕꓳ ꓦꓲ ꓗꓪ ꓐꓱ ꓢꓲ ꓠꓬꓲ ꓫꓸ ꓓꓴ ꓟꓶꓽ ꓓꓴ ꓮꓽ ꓟꓬꓹ ꓛꓲ ꓖꓶˍ ꓟ ꓗꓴꓷꓼ ꓟꓲ ꓥ ꓡꓳ꓿ ꓟꓴꓽ ꓗꓴꓸ ꓓꓴ ꓓꓴ ꓗꓪ ꓪꓴ-ꓢ ꓟꓲꓽ ꓟꓯꓻ ꓔꓬ ꓢꓴ ꓐꓴ ꓔꓯ ꓢꓰꓺˍ ꓟ ꓓꓳꓽ ꓣꓴ ꓔ ꓟ ꓠꓬ ꓗ-ꓔꓳ-ꓡꓲ ꓘꓴ ꓜꓲ ꓞꓳ ꓘꓴꓽ ꓗꓪ ꓪꓴ-ꓢ ꓟꓲꓽ ꓟꓯꓻ ꓔꓬ ꓢꓴ ꓐꓴˍ ꓡꓰꓽ ꓥ ꓢꓲ ꓠꓬꓲ ꓠꓱꓸ ꓐꓯꓼ ꓬꓲꓼ ꓤ ꓠꓬꓲ ꓤ ꓘꓴ ꓜꓲ ꓞꓳ ꓗꓪ ꓐꓰ ꓪꓴ-ꓢ ꓟꓲꓽ ꓟꓯꓻ ꓔꓬ ꓢꓴ ꓐꓴ ꓔꓯ ꓟꓽ ꓙꓲ ꓢꓴ ꓐꓴ ꓡꓰ ꓢꓰꓺˍ ꓟ ꓟꓲ ꓔꓯ ꓠꓬ ꓟꓽ ꓐꓽˍ ꓟ ꓟꓲ ꓥ ꓡꓳ ꓐꓰ RVA ꓟꓬ-ꓟ ꓓꓳꓽ ꓗꓪ ꓐꓰ ꓢꓷ ꓪˍ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿